ꓫꓵꓽ ꓫꓬ ꓕꓳ ꓶ ꓟꓲ ꓠꓹ ꓟ ꓢꓴ ꓠꓬ ꓬꓳ-ꓦ ꓕꓳ ꓶ 19 ꓕꓳ 25 ꓝꓲ ꓗꓪ ꓐꓰ 34 ꓝꓲ ꓗꓪ ꓛꓲ ꓥ ꓥꓳ꓿ ꓖꓳ ꓡꓱ ꓠꓬꓲ ꓟꓲ ꓒ ꓐꓴ ꓠꓬ ꓬꓲ ꓖꓳ ꓡꓱ ꓬꓰ ꓡꓳ꓿ ꓬꓲ ꓟꓹ ꓟ ꓐꓰ ꓬꓲ ꓟꓹ ꓟ ꓠꓬꓲ ꓟ ꓘꓹ-ꓡꓳ-ꓒ ꓤ ꓟꓶ ꓤ ꓟ-ꓡꓲ ꓐꓰ ꓟ-ꓗ-ꓓꓲ-ꓡꓲ ꓢꓴ ꓟ-ꓡꓲ ꓠꓬ ꓬꓰ-ꓢꓴ ꓡꓯꓼ ꓐꓳ ꓔꓶꓸ ꓓꓴ ꓑ ꓕꓲ ꓗꓪ ꓦꓲ ꓔꓬ ꓡꓳ꓿ ꓬꓲ ꓟꓹ ꓟ ꓐꓰ ꓬꓲ ꓠꓬꓲ ꓫꓵꓸ ꓟ ꓛꓳꓽ ꓒꓯꓹ ꓠꓬ ꓑ ꓕꓲ ꓗꓪ ꓦꓲ ꓞꓹ ꓟ ꓔꓯ ꓬꓰ-ꓢꓴ ꓟꓴ ꓗꓷ ꓠꓬ ꓬꓲ ꓡꓰ ꓬꓲ ꓟꓹ ꓟ ꓔꓯ ꓤ ꓟꓶ ꓤꓳ ꓠꓬꓲ ꓠꓹ ꓠꓴ ꓮ ꓐꓲ ꓐꓬ ꓡꓳ꓿ ꓢꓯꓼ ꓬꓲ ꓡꓰ ꓛꓳꓽ ꓒꓯꓹ ꓖꓳ ꓕꓲ ꓣꓳ ꓔꓯ ꓠꓬꓲ ꓠꓹ ꓠꓴ ꓟꓹ ꓟ ꓐꓯ ꓗꓷ ꓡꓳ꓿ ꓖꓳ ꓕꓲ ꓙꓵꓹ ꓗꓪ ꓐꓰ ꓛꓳꓽ ꓒꓯꓹ ꓖꓳ ꓕꓲ ꓣꓳ ꓡꓰ ꓬꓲ ꓟꓹ ꓟ ꓔꓯ ꓬꓲ ꓦꓲ ꓗꓪ ꓪꓴꓽ ꓙꓰ ꓢꓲ ꓔꓬ ꓢꓲ ꓡꓳ꓿ ꓬꓰ-ꓢꓴ ꓠꓬ ꓬꓲ ꓟꓲꓽ ꓮꓽ ꓙꓵ ꓬꓲ ꓓꓳ ꓡꓰ ꓟ ꓢꓷꓸ ꓠꓴ ꓫꓵꓽ ꓫꓬ ꓕꓳ ꓶ ꓗꓪ ꓟ ꓐꓯ ꓘꓶ ꓐꓲ ꓡ ꓢꓲ ꓠꓹ ꓟ ꓥꓪ ꓬꓲꓼ ꓙꓰ ꓢꓰꓽ ꓡꓳ ꓐꓯ ꓡꓳ꓿ ꓖꓳ ꓗꓪ ꓬꓲ ꓙꓱ ꓒ ꓐꓲ ꓔꓬ ꓟ ꓡꓳ ꓕꓲ ꓟ ꓙꓳ ꓡꓳ꓿ ꓖꓳ ꓡꓱ ꓠꓬ ꓬꓲ ꓪꓽ ꓡꓰ ꓬꓲ ꓣꓳ ꓟꓴ ꓕꓲ ꓗꓴꓸ ꓟꓳꓻ ꓓꓻ ꓗꓪ ꓛꓳ ꓢꓲ ꓬꓲ ꓙꓱ ꓕꓲ ꓬꓲ ꓙꓱ ꓕꓲ ꓐꓲ ꓡꓲ ꓢꓲ ꓢꓲ ꓠꓬꓲ ꓬꓲ ꓔꓯ ꓖꓶ ꓓꓳ ꓡꓳ꓿ ꓬꓲ ꓙꓱ ꓖꓳ ꓟ ꓬꓰ-ꓢꓴ ꓓꓳ ꓗꓷ ꓠꓬ ꓬꓲ ꓓꓳ ꓡꓰꓳ ꓐꓯ ꓢꓲ ꓬꓲ ꓪꓴꓸ ꓓꓴ ꓪꓴꓸ ꓡꓳ ꓟꓴ ꓗꓷ ꓡꓰ ꓠꓬ ꓬꓲ ꓢꓯꓼ ꓟꓬ ꓛꓲ ꓗꓷꓳ꓿ ꓖꓳ ꓗꓸ ꓠꓯꓸ ꓕꓲ ꓠꓬꓲ ꓠꓬ ꓬꓴ-ꓓ ꓡ ꓞꓳ ꓐꓴ ꓠꓽ ꓦꓬꓼ ꓠꓬꓲ ꓥ ꓠꓬꓲ ꓠꓽ ꓦꓬꓼ ꓠꓬꓲ ꓗꓪ ꓫꓵꓻ ꓟꓳꓻ ꓔꓯ ꓡꓯꓼ ꓐꓳ ꓔꓶꓸ ꓓꓴ ꓗꓪ ꓟ ꓥꓳꓽ ꓞꓹ ꓢꓲ ꓠꓹ ꓟ ꓬꓲ ꓪꓽ ꓞꓲ ꓒꓯꓹ ꓬꓲꓼ ꓘꓳꓹ ꓗꓷ ꓢꓲ ꓣꓳ ꓣꓱꓽ ꓗꓷ ꓢꓲ ꓐꓲ ꓒꓲ-ꓡ-ꓔꓯ ꓔꓬ ꓡꓳ꓿ ꓖꓳ ꓡꓱ ꓠꓬꓲ ꓟꓯꓼ ꓒ ꓐꓴ ꓡ ꓢꓲ ꓬꓲ ꓐꓲ ꓕꓲ ꓪꓺꓼ ꓕꓯ ꓔꓶꓸ ꓔ ꓢꓴ ꓬꓲ ꓪꓴꓸ ꓕꓲ ꓣꓳ ꓟ ꓐꓲ ꓠꓬꓲ ꓣꓳ ꓕꓲ ꓣꓳ ꓟ ꓞꓲ ꓒꓯꓹ ꓬꓲꓼ ꓗꓳ ꓗꓷ ꓡꓳ꓿ ꓖꓳ ꓡꓱ ꓥ ꓟꓲ ꓬꓰ-ꓢꓴ ꓔꓯ ꓛꓳꓽ ꓞꓲ ꓡ ꓢꓲ ꓬꓲ ꓫꓵꓽ ꓗꓷ ꓟ ꓔꓯ ꓟꓴ ꓗꓷ ꓠꓬ ꓬꓲ ꓛꓳꓽ ꓒꓯꓹ ꓟ ꓬꓲꓼ ꓘꓳ ꓗꓷꓳ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥ ꓡꓰ ꓬꓲ ꓛꓳꓽ ꓐꓬ ꓗꓪ ꓗꓸ ꓗꓷ ꓠꓬ ꓫꓬꓼ ꓐꓲ ꓬꓲ ꓙꓰ ꓓꓳ ꓡ ꓡꓳ꓿ ꓮ ꓟꓶ ꓬꓲ ꓗꓪ ꓟ ꓠꓬ ꓪꓴ-ꓢ ꓶꓻ ꓓꓳ ꓫꓵꓻ ꓓꓳ ꓗꓪ ꓐꓰ ꓥ ꓡꓳ꓿